RVA ꓡꓲ-ꓢꓴ ꓢꓯꓼ ꓔꓯ ꓠꓻ ꓡꓳꓸ ꓢꓯꓼ ꓗꓷ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ 5 ꓦ ꓟ 9 ꓠꓬꓲ 2021 ꓘꓳꓼ ꓢꓲ ꓒꓽ ꓦꓬꓼ ꓠꓬꓲ ꓗꓪ ꓵ ꓠꓹ ꓟ ꓢꓲꓽ ꓫꓬ ꓕꓳ ꓶ ꓠꓬ ꓬꓳ-ꓦ ꓕꓳ ꓶ 15 ꓕꓱ 8 ꓝꓲ ꓗꓪ ꓐꓰ 17 ꓝꓲ ꓗꓪ ꓛꓲ ꓪꓴꓸ ꓢꓲ ꓥꓴ꓿ ꓠꓴ ꓪꓽ ꓬꓲ ꓢꓶꓽ ꓮꓽ ꓟꓬꓹ ꓓꓱꓼ ꓟ ꓗꓪ ꓐꓰ ꓥꓪ ꓐꓹ ꓐ ꓟꓲ ꓓꓳꓽ ꓟꓶˍ ꓥꓴ꓿ ꓖꓳ ꓟ ꓗꓪ ꓐꓰ ꓠꓴ ꓪꓽ ꓠꓬ ꓥꓪ ꓛꓳꓽ ꓒꓯꓹ ꓥ ꓟ ꓟꓲ ꓓꓳꓽ ꓖꓶ ꓓꓳ ꓡ ꓥꓴ꓿ ꓐꓹ ꓐ ꓥꓪ ꓔꓯ ꓠꓲꓹ ꓠꓴˍ ꓟ ꓡꓰ ꓐꓰ ꓥꓪˍ ꓟꓲ ꓠꓴ ꓪꓽ ꓔꓯ ꓠꓲꓹ ꓠꓴˍ ꓡꓳ꓿ ꓠꓴ ꓪꓽ ꓠꓬ ꓥꓪ ꓠꓴ ꓠꓲꓹ ꓠꓯꓸꓼ ꓗꓪ ꓔꓬ꓿ ꓐꓹ ꓐ ꓕꓴꓽ ꓪꓽ ꓔꓯ ꓥꓪ ꓒꓴꓽ ꓛꓳ ꓢꓲ ꓬꓲ ꓠꓴ ꓠꓲꓹ ꓗꓪ ꓔꓬ ꓟ ꓡꓰ ꓐꓰ ꓥꓪ ꓕꓴꓽ ꓪꓽ ꓔꓯ ꓠꓴ ꓪꓽ ꓒꓴꓽ ꓛꓳˍ ꓠꓬꓲ ꓥꓪ ꓠꓴ ꓠꓲꓹ ꓠꓯꓸꓼ ꓗꓪ ꓠꓴ ꓪꓽ ꓔꓬ ꓟꓶˍ ꓥꓴ꓿ ꓥꓪ ꓗꓹ ꓛꓲ ꓠꓲꓹ ꓠꓴ ꓪꓽ ꓠꓯꓸꓼ ꓗꓪ ꓓꓯꓽ ꓢꓲ ꓠꓴ ꓪꓽ ꓗꓹ ꓛꓲ ꓠꓲꓹ ꓐꓲ ꓡ ꓝꓲ ꓠꓹ ꓟ ꓠꓴ ꓪꓽ ꓔꓯ ꓥꓪ ꓕꓱ ꓟꓬ ꓙꓲꓽ ꓐꓯ ꓖꓶˍ ꓟ ꓥꓴ꓿ ꓠꓴ ꓪꓽ ꓔꓯ ꓥꓪ ꓠꓲꓹ ꓠꓴˍ ꓟ ꓡꓰ ꓐꓰ ꓠꓴ ꓪꓽ ꓟꓲꓽ ꓕꓲ ꓣꓳ ꓛꓳꓽ ꓕꓲ ꓣꓳ ꓠꓲꓹ ꓠꓴ ꓡꓯꓽ ꓘꓳ ꓠꓹ ꓟ ꓕꓱ ꓟ ꓠꓬ ꓥꓪ ꓕꓴꓽ ꓪꓽ ꓥ ꓡꓳ꓿ ꓡ ꓞꓳ ꓕꓲ ꓣꓳ ꓠꓬ ꓬꓲ ꓗꓪ ꓛꓳꓽ ꓐꓱ ꓶ ꓢꓯꓸ ꓟꓬ ꓖꓶ ꓗꓷ ꓟ ꓕꓱ ꓟ ꓕꓯꓽ ꓢꓲ ꓪꓴꓽˍ ꓟ ꓠꓴ ꓠꓲꓹ ꓟꓽ ꓙꓳ꓿ ꓥꓪ ꓡꓰ ꓠꓴ ꓪꓽ ꓔꓯ ꓕꓴꓽ ꓪꓽ ꓖꓶˍ ꓟ ꓠꓴ ꓪꓽ ꓒꓴꓽ ꓛꓳˍ ꓠꓬꓲ ꓠꓴ ꓪꓽ ꓠꓽ ꓥꓪ ꓛꓳꓽ ꓒꓯꓹ ꓥꓴ꓿ ꓥꓪ ꓠꓬ ꓕꓱ ꓡꓱ ꓖꓳ ꓑꓳꓸ ꓠꓴ ꓪꓽ ꓔꓯ ꓚꓳ ꓑꓸ ꓟꓽ ꓘꓴ꓿ ꓮ ꓡꓲꓳ ꓐꓯ ꓠꓬ ꓚꓳ ꓑꓸ ꓠꓬ ꓬꓲ ꓢꓲ ꓒꓽ ꓮꓸ ꓫꓵ ꓬꓰˍ ꓟ ꓬꓲ ꓟꓽ ꓢꓷ꓿ ꓥꓪ ꓠꓬ ꓠꓴ ꓪꓽ ꓔꓯ ꓛꓳꓽ ꓒꓯꓹ ꓘꓴˍ ꓥꓴ꓿ ꓮ ꓡꓲꓳ ꓐꓯ ꓠꓬ ꓐꓹ ꓐ ꓗꓪ ꓐꓰ ꓥꓪ ꓑ ꓙꓽˍ ꓟ ꓮꓽ ꓙꓵ ꓥꓪ ꓡꓰ ꓠꓴ ꓪꓽ ꓔꓯ ꓢꓷꓸ ꓡꓰ ꓝꓲꓳ꓿ ꓠꓴ ꓪꓽ ꓡꓰ ꓥꓪ ꓔꓯ ꓢꓲ ꓔ ꓟ ꓟꓽ ꓥ꓿ ꓥꓪ ꓡꓰ ꓠꓴ ꓪꓽ ꓔꓯ ꓢꓲ ꓔ ꓟ ꓥ ꓡꓳ꓿ ꓠꓴ ꓪꓽ ꓙꓰ ꓢꓲ ꓐꓬ ꓡꓰ ꓛꓲꓽ ꓡꓰ ꓟꓽ ꓓ ꓟ ꓬꓲ ꓢꓶꓽ ꓓꓱꓼ ꓠꓹ ꓟ ꓥꓪ ꓡꓰ ꓠꓴ ꓪꓽ ꓔꓯ ꓢꓲ ꓔ ꓡꓳ꓿ ꓖꓳ ꓡꓱ ꓢꓲ ꓠꓴ ꓪꓽ ꓥꓪ ꓟꓲ ꓗꓪ ꓐꓰ ꓐꓹ ꓐ ꓔꓯ ꓮꓸ ꓫꓵ ꓓꓰꓽˍ ꓟꓲ ꓬꓲ ꓡꓰ ꓠꓴ ꓪꓽ ꓔꓯ ꓖꓶ ꓡ ꓥꓴ꓿ ꓠꓴ ꓪꓽ ꓕꓲ ꓣꓳ ꓛꓳꓽ ꓕꓲ ꓣꓳ ꓠꓲꓹ ꓠꓴ ꓡꓯꓽ ꓘꓳ ꓠꓹ ꓟ ꓥꓪ ꓡꓰ ꓠꓴ ꓪꓽ ꓔꓯ ꓕꓴꓽ ꓪꓽ ꓖꓶˍ ꓡꓳ꓿ ꓮ ꓟꓶ ꓟꓴ ꓗꓷ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠꓽ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿